ꓙꓲ-ꓢꓴ ꓧꓪ ꓧꓪ ꓣꓳ ꓠꓬꓲꓸ ꓟꓲ ꓕꓱ ꓕꓲ ꓙꓰ ꓗꓪ ꓣꓳ ꓝꓮꓲ ꓕꓲ ꓧꓪ ꓪꓴ-ꓢ ꓐꓯ ꓘꓶ ꓗꓪ ꓐꓰ ꓙꓻ ꓡꓯꓽ ꓘꓳ ꓓꓴ ꓬꓲ ꓙꓵꓹ ꓘꓳ ꓣꓴ ꓟꓶ ꓠꓬꓲ ꓮꓽ ꓘꓶꓸ ꓗꓹ ꓛꓲ ꓠꓲꓹ ꓗꓪ ꓫꓵ ꓓꓴ ꓙꓳˍ ꓡꓳ ꓥ꓿ ꓖꓳ ꓡꓱ ꓠꓬꓲ ꓠꓬꓲꓸ ꓟꓲ ꓕꓱ ꓕꓲ ꓙꓰ ꓗꓪ ꓣꓳ ꓙꓻ ꓡꓯꓽ ꓘꓳ ꓠꓲꓹ ꓫꓵˍ ꓟ ꓠꓬ ꓢ ꓖꓶ ꓐꓱ ꓶ ꓗꓪ ꓫꓵꓽ ꓢꓴ ꓙꓳˍ ꓡꓳ ꓐꓯˍ ꓟ ꓖꓳ ꓕꓲ ꓘꓶꓽ ꓗꓪ ꓐꓰ ꓙꓻ ꓡꓯꓽ ꓘꓳ ꓠꓲꓹ ꓫꓵˍ ꓡꓳ꓿ ꓞꓳ ꓤ ꓜꓶꓻˍ ꓐꓰ ꓟꓲ ꓠꓯ ꓜꓶꓻ ꓦꓬꓼ ꓠꓬꓲ ꓬꓲ ꓙꓵꓽ ꓔꓯ ꓗꓪꓽ ꓫꓵꓽ ꓢꓴ ꓕꓲ ꓣꓳ ꓙꓳˍ ꓐꓷ ꓐꓰ ꓢꓲꓽ ꓫꓬ ꓕꓳ ꓶ ꓗꓪ ꓕꓱ ꓡꓱ ꓐꓳ ꓔ ꓟ ꓥꓳ꓿ ꓟꓳꓻ ꓖꓶ ꓓꓴ ꓕꓳ ꓶ 1 ꓕꓱ 8 ꓝꓲꓸ ꓗꓪ ꓐꓯˍ ꓕꓯ ꓠꓬ ꓢꓲ ꓒꓽ ꓬꓰ-ꓢꓴ ꓠꓬ ꓮ-ꓡ-ꓩ ꓐꓰ ꓳ-ꓟꓲ-ꓗ ꓬꓲ ꓪꓴꓸ ꓟ ꓐꓰ ꓬꓲ ꓟꓶꓽ ꓟ ꓥ ꓡꓳ ꓕꓱ ꓡꓱ ꓐꓯˍ꓿ ꓦꓲ-ꓐꓬꓱ ꓕꓳ ꓶ 13 ꓕꓱ 8 ꓝꓲꓸ ꓗꓪ ꓠꓬ ꓬꓰ-ꓢꓴ ꓠꓬ ꓮꓽ ꓠꓬꓲ ꓠꓬꓲꓸ ꓠꓬꓲ ꓮ ꓕꓯꓽˍ ꓟꓲ ꓕꓲ ꓡꓰ ꓢꓯꓸ ꓔꓬ ꓢꓴ ꓥ ꓡꓳ ꓐꓯˍ꓿ ꓝꓲ ꓓꓴ ꓕꓳ ꓶ 17 ꓕꓱ 24 ꓗꓪ ꓐꓰ 26 ꓝꓲꓸ ꓗꓪ ꓡꓳꓸ ꓠꓬꓲ ꓕꓯ ꓟꓲ ꓠꓯ ꓜꓶꓻˍ ꓐꓰ ꓟꓲ ꓠꓯ ꓪ ꓔꓲ ꓐꓴ ꓔꓯ ꓗꓪꓽ ꓫꓵꓽ ꓢꓴ ꓠꓬ ꓪꓴ-ꓢ ꓥ ꓡꓳ ꓕꓱ ꓡꓱ ꓐꓯ ꓔ꓿ ꓖꓳ ꓡꓱ ꓠꓬꓲ ꓟꓲ ꓠꓯ ꓟꓵꓽ ꓘꓶꓽ ꓟꓲ ꓙꓬ ꓡꓳ ꓪꓽ ꓚꓲ ꓮꓽ ꓚꓲꓸ ꓔꓯ ꓗꓪꓽ ꓫꓵꓽ ꓢꓴ ꓠꓬ ꓣꓳ ꓐꓹ ꓐ ꓪꓴ-ꓢ ꓥꓳ꓿ ꓖꓳ ꓟ ꓐꓴ ꓡꓴ ꓣꓳ ꓚꓲꓸ ꓛꓬ ꓗꓪ ꓐꓰ ꓠꓬ ꓘꓶꓽ ꓘꓹ ꓟ ꓬꓰ ꓓꓴ ꓟꓽ ꓥ ꓐꓷˍ꓿ ꓬꓲ ꓢꓲ ꓒꓽ ꓙꓳˍ ꓐꓷ꓾ ꓬꓲ ꓗꓪꓽ ꓫꓵꓽ ꓢꓴ ꓙꓳˍ ꓐꓷ꓿ ꓥꓳꓽ ꓙꓲ ꓕꓳ ꓶ 27 ꓕꓱ 1 ꓝꓲꓸ ꓗꓪ ꓠꓬ ꓢ ꓖꓶ ꓐꓱ ꓶ ꓕꓽ ꓘꓶꓽ ꓘꓹ ꓐꓰ ꓕꓱ ꓡꓱ ꓐꓯ ꓔ ꓟ ꓥꓳ꓿ ꓮ ꓠꓱ ꓪ ꓔꓲ ꓢꓳ-ꓡꓳ-ꓟꓳ ꓠꓬ ꓮ ꓟꓬ ꓟꓽ ꓞꓲ ꓢꓷꓸ ꓠꓲꓹ ꓙꓳ꓾ ꓮ ꓟꓬ ꓟꓽ ꓞꓲ ꓙꓽ ꓗꓴꓸ ꓠꓲꓹ ꓙꓳ꓿ ꓟꓲ ꓠꓯ ꓗꓪ ꓟ ꓫꓵꓽ ꓪ ꓮꓽ ꓙꓵ ꓔꓯ ꓬꓲ ꓟꓲꓹ ꓖꓴ꓾ ꓟꓴꓽ ꓗꓪ ꓗꓪ ꓟ ꓫꓵꓽ ꓪ ꓮꓽ ꓙꓵ ꓔꓯ ꓬꓲ ꓟꓲꓹ ꓖꓴ꓾ ꓐꓳꓼ ꓡꓳ ꓚꓬ ꓑꓴ ꓮꓽ ꓙꓵ ꓔꓯ ꓟꓲꓹ ꓖꓴ ꓢꓲ ꓠꓲ ꓬꓲ ꓟꓶꓽ ꓗꓪ ꓬꓲ ꓠꓲ ꓐꓯ ꓔ ꓟ ꓐꓯ ꓘꓶꓽ ꓕꓲ ꓟ ꓙꓳˍ ꓐꓷ ꓥ꓿ ꓟꓸ ꓟꓲ ꓚ ꓒꓴ ꓕꓳ 12 ꓕꓱ 13 ꓝꓲꓸ ꓗꓪ ꓠꓬ ꓪꓴ-ꓢ ꓔꓯ ꓙꓳ ꓒꓵꓽˍ ꓟ ꓐꓰ ꓬꓲ ꓔꓯ ꓒꓵꓽˍ ꓟ ꓕꓱ ꓟ ꓠꓬ ꓟꓽ ꓬꓰ ꓟꓽ ꓓ ꓐꓰ ꓬꓲ ꓗꓪ ꓐꓰ ꓕꓱ ꓡꓱ ꓬꓲ ꓟꓶꓽ ꓢꓰꓼ ꓔ ꓟ ꓟꓲ ꓕꓱ ꓡꓱ ꓙꓳˍ ꓐꓷ ꓥ꓿ ꓖꓳ ꓡꓱ ꓠꓬꓲ ꓪꓴ-ꓢ ꓠꓬ ꓠꓬꓲꓸ ꓟꓲ ꓟ ꓐꓰ ꓡ ꓠꓹ ꓟ ꓫꓵꓽ ꓪ ꓮꓽ ꓙꓵ ꓔꓯ ꓗꓪꓽ ꓫꓵꓽ ꓢꓴ ꓥ ꓟ ꓑꓶꓸ ꓓꓴ ꓣꓱꓽ ꓠꓬ ꓘꓶꓽ ꓘꓹ ꓚꓱꓹ ꓟꓽ ꓙꓳˍ꓿ ꓖꓳ ꓡꓱ ꓠꓬꓲꓸ ꓟꓲ ꓕꓱ ꓗꓪ ꓣꓳ ꓢꓳ ꓠꓹ ꓟ ꓠꓬꓲꓽ ꓘꓶꓽ ꓛꓲ ꓤ ꓥ ꓡꓳ ꓥ꓿ ꓬꓲ ꓪꓴꓸ ꓕꓲ ꓘꓶꓽ ꓗꓪ ꓠꓬ ꓟꓲ ꓓꓳꓽ ꓙꓵꓽ ꓪ ꓑꓶꓸ ꓓꓴ ꓘꓶꓽ ꓘꓹ ꓟ ꓬꓰ ꓟꓽ ꓓ ꓐꓷ ꓥ꓿ ꓕꓱ ꓟ ꓔꓯ ꓵ ꓠꓹ ꓟ ꓐꓱ ꓶ ꓠꓬ ꓓ-ꓠꓲ-ꓡꓲ ꓕꓳ ꓶ ꓗꓪ ꓡꓳꓸ ꓠꓲꓹ ꓠꓲ ꓫꓵˍ ꓥ꓿ ꓓ-ꓠꓲ-ꓡꓲ ꓕꓳ ꓶ 4 ꓕꓱ 28 ꓝꓲꓸ ꓗꓪ ꓕꓱ ꓡꓱ ꓐꓯˍ꓿ ꓕꓱ ꓟꓬ ꓫꓵꓽ ꓠꓬ ꓪ ꓔꓲ ꓠꓲ-ꓐꓴ-ꓘꓹ-ꓠꓱ-ꓤ ꓔꓯ ꓚꓵ ꓚꓵ ꓗꓷ ꓡꓰꓳ꓿ ꓦ ꓐꓬꓱꓽ ꓟꓴ ꓗꓴ ꓗꓸ ꓠꓯꓸ ꓦ ꓐ 12 ꓟ ꓗꓳꓸ ꓙ ꓠꓬ ꓠꓱ-ꓐꓴ-ꓘꓹ-ꓠꓲ-ꓤ ꓠꓽ ꓐ-ꓐꓲ-ꓡꓴ ꓪ ꓔꓲ ꓙ ꓪꓴꓸ ꓓꓰ ꓗꓪ ꓚꓳ ꓙꓰ ꓔꓬ ꓢꓲ ꓕꓱ ꓟ ꓠꓬ ꓪ ꓔꓲ ꓥꓪ ꓙꓽ ꓬꓰ ꓠꓹ ꓟ ꓐꓰ ꓥꓪ ꓟꓲ ꓓꓳꓽ ꓢ ꓓꓳ ꓟꓳꓸ ꓖꓶ ꓠꓹ ꓟ ꓥꓪ ꓚꓲ ꓛꓬ ꓪꓽ ꓠꓬꓲˍ ꓟ ꓡꓰ ꓜꓶꓻ ꓔ ꓟ ꓐ-ꓐꓲ-ꓡꓴ ꓡꓳ ꓒꓱ ꓓꓽ ꓟ ꓥ ꓡꓳ ꓐꓯˍ ꓡꓳ꓿ ꓬꓲ ꓠꓬ ꓕꓱ ꓡꓱ ꓐꓯ ꓔꓬ ꓢꓰꓽ ꓕꓯ ꓟꓴꓽ ꓗꓪ ꓗꓪ ꓐꓰ ꓫꓸ ꓕꓱ ꓡ ꓢꓲ ꓪ ꓔꓲ ꓠꓱ-ꓐꓴ-ꓘꓹ-ꓠꓲ-ꓤꓳ ꓥꓪ ꓐꓯ ꓘꓶꓽ ꓔꓯ ꓠ ꓠꓹ ꓠꓴ ꓪ ꓔꓲ ꓙꓵꓽ ꓪ ꓔꓯ ꓣꓴ ꓦ ꓗꓷꓳ꓿ ꓠꓴ ꓔꓯ ꓠꓬ ꓞꓳ ꓤ ꓗꓳ ꓡꓳ ꓗꓪ ꓐꓰ ꓖꓼ ꓓꓳ ꓗꓷ ꓢꓲ ꓠꓲꓸ ꓙꓱꓽˍ ꓐꓰ ꓕꓲ ꓪꓽ ꓔꓬ ꓝꓲ ꓢꓲ ꓠꓬꓲ ꓮꓸ ꓠꓬꓽ ꓡꓰ ꓐꓰ ꓫꓵꓸ ꓖ ꓜꓽ ꓝꓲˍ ꓥꓳ꓿ ꓖꓳ ꓡꓱ ꓢꓲ ꓟꓲ ꓠꓯ ꓗꓪ ꓟ ꓗꓴꓷꓼ ꓔꓯ ꓠꓬ ꓟꓳꓼ ꓡꓳ ꓬꓰ-ꓢꓴ ꓡꓰ ꓙꓵꓽ ꓔꓬ ꓟ ꓐꓰ ꓬꓲ ꓡꓰ ꓮꓽ ꓟ ꓔꓯ ꓙꓵꓽ ꓪ ꓖꓶ ꓠꓲꓹ ꓫꓵˍ ꓠꓬ ꓖꓶˍ ꓟ ꓠꓴ ꓙꓽ ꓜꓲꓼ ꓡꓰ ꓗꓪ ꓛꓲ ꓠꓴ ꓠꓬ ꓬꓲ ꓖꓳ ꓡꓱ ꓫꓵꓽ ꓘꓳꓼ ꓦꓬꓼ ꓠꓬꓲ ꓗꓳꓸ ꓠ ꓗꓹ ꓥꓳ ꓐꓯˍ ꓡꓳ꓿ ꓐꓯ ꓘꓶꓽ ꓕꓱ ꓟ ꓠꓬ ꓬꓲ ꓖꓳ ꓕꓲ ꓑꓹ ꓗꓪ ꓠꓱ-ꓐꓴ-ꓘꓹ-ꓠꓱ-ꓤ ꓔꓯ ꓗꓷ ꓡꓰꓳ꓿ ꓬꓲ ꓔꓯ ꓠꓬ ꓞꓳ ꓤ ꓗꓳ ꓡꓳ ꓗꓪ ꓐꓰ ꓖꓼ ꓦ ꓗꓷ ꓢꓲ ꓮꓸ ꓠꓬꓲꓽ ꓡꓰ ꓐꓰ ꓫꓵꓸ ꓖ ꓜꓽ ꓢꓲ ꓠꓬꓲ ꓬꓲ ꓖꓳ ꓓꓱ ꓔꓯ ꓠꓬ ꓟꓴꓽ ꓗꓪ ꓬꓹ ꓚꓲꓸ ꓡꓰ ꓒ ꓡꓰˍ ꓡꓳ꓿ ꓬꓲ ꓪꓴꓸ ꓞꓱ ꓠꓬ ꓙꓱ ꓓꓽ ꓟ ꓟꓵˍ ꓡꓰ ꓐꓰ ꓫꓵꓻ ꓡ ꓢꓲ ꓬꓲ ꓡꓯꓽ ꓢꓱ ꓠꓬ ꓠꓬꓹ ꓡꓯꓽ ꓢꓱ ꓡꓰ ꓐꓰ ꓗꓷ ꓡꓰˍ ꓡꓳ꓿ ꓟꓸ ꓟꓲ ꓕꓱ ꓟ ꓠꓬ ꓪ ꓔꓲ ꓠꓱ-ꓐꓴ-ꓘꓹ-ꓠꓱ-ꓤ ꓬꓲ ꓜꓲ ꓗꓪ ꓐꓲ ꓮ ꓡꓰˍ ꓟ ꓟꓸ ꓟꓲ ꓥꓳ꓿ ꓚꓵ ꓚꓵ ꓐꓯ ꓠꓬ ꓪꓴ-ꓢ ꓠꓬ ꓠꓱ-ꓐꓴ-ꓘꓹ-ꓠꓱ-ꓤ ꓔꓯ ꓮꓸ ꓟꓬꓸ ꓟꓽ ꓞꓲ ꓒꓵꓽˍ ꓟ ꓙꓵꓽ ꓪ ꓟꓲ ꓓꓳꓽ ꓧꓪꓸˍ ꓟ ꓢꓯꓼ ꓪ ꓬꓲ ꓔꓯ ꓖꓶ ꓔꓳ ꓫꓵꓽ ꓥꓳ꓿ ꓖꓳ ꓡꓱ ꓠꓬꓲ ꓓ-ꓠꓲ-ꓡꓲ ꓠꓲ ꓞꓳ ꓤ ꓕꓲ ꓣꓳ ꓟ ꓪꓴꓸ ꓓꓵ ꓛꓳ ꓒꓯꓹ ꓗꓪ ꓐꓬ ꓚꓵ ꓐꓬꓱꓽ ꓕꓲ ꓟ ꓟꓳꓻ ꓥ ꓐꓯ ꓔꓯ ꓕꓱ ꓪꓴꓸ ꓓꓵ ꓟ ꓠꓯ ꓫꓵꓻ ꓟ ꓠꓯ ꓠꓴ ꓥꓳ ꓐꓯ ꓔꓯ ꓬꓲ ꓠꓲꓹ ꓟ ꓘꓶꓽ ꓘꓹ ꓡ ꓐꓯ ꓡꓯ꓿ ꓮ ꓡꓲ ꓐꓯˍ꓾ ꓳ ꓥꓪ ꓕꓲ ꓠꓬꓲ ꓗꓪ ꓛꓲ ꓙꓵꓽ ꓪ ꓙꓳ ꓫꓬꓼ ꓐꓷ꓾ ꓥꓪ ꓕꓲ ꓠꓬꓲ ꓗꓪ ꓛꓲ ꓓꓻ ꓫꓬꓼ ꓐꓷ ꓐꓯˍ ꓟ ꓬꓲ ꓔꓱꓹ ꓠꓲꓹ ꓟ ꓠꓯꓸꓼ ꓗꓪ ꓟꓲ ꓓꓳꓽ ꓙꓳ ꓡ ꓡꓳ꓾ ꓘꓶꓽ ꓘꓹ ꓔꓴ ꓡ ꓡꓳ ꓥ꓿ ꓚꓵ ꓚꓵ ꓐꓯ ꓕꓯ ꓪꓴ-ꓢ ꓕꓱ ꓕꓲ ꓣꓳ ꓠꓬ ꓣꓳ ꓪꓴ-ꓢ ꓤ ꓠꓱ ꓔꓯ ꓡꓰ ꓠꓲꓹ ꓠꓵˍ ꓟ ꓟꓽ ꓥ꓿ ꓟꓽ ꓦ ꓡꓱ ꓢꓴ ꓔꓯ ꓠꓱꓸ ꓐꓯ ꓐꓶꓽ ꓡ ꓞꓳ ꓔꓯˍ ꓟꓲ ꓪꓴ-ꓢ ꓠꓽ ꓖꓳ ꓡꓱ ꓔꓲ ꓬꓲꓻ ꓙꓬ ꓟ ꓬꓲ ꓧꓪꓸ �ꓪꓸ ꓡꓳꓸ ꓟꓳˍ꓿ ꓠꓱ-ꓐꓴ-ꓘꓹ-ꓠꓱ-ꓤ ꓔꓯˍ ꓟꓲ ꓮ ꓟꓬ ꓟꓽ ꓞꓲ ꓙꓵꓽ ꓪ ꓙꓳ ꓢꓴ ꓟꓲ ꓓꓳꓽ ꓙꓳ ꓢꓴ ꓙꓵꓽ ꓪ ꓟ ꓬꓲ ꓔꓯ ꓡꓯꓼ ꓙꓱ ꓗꓷꓳ ꓐꓯˍ ꓥ꓿ ꓤꓯꓼ ꓠꓬꓲ ꓮꓽ ꓠꓱ ꓗꓪ ꓟ ꓫꓲ-ꓡꓲ-ꓬ ꓪ ꓔꓲ ꓔꓯ ꓥ ꓟꓲ ꓮꓽ ꓙꓵ ꓢꓲ ꓧꓪꓸ ꓡꓰˍ ꓟ ꓢꓯꓼ ꓪ ꓕꓱ ꓡꓱ ꓖꓶˍ ꓐꓯ꓿ ꓠꓱ ꓠꓲꓹ ꓣꓱ ꓢꓴ ꓡꓳ ꓒꓱ ꓔꓯˍ ꓟꓲ ꓓꓵꓽ ꓙꓽ ꓒꓳꓹ ꓬꓲꓼ ꓡꓰˍ ꓕꓯ ꓠꓬꓲ ꓪꓴ-ꓢ ꓖꓽ ꓖꓶˍ ꓥ ꓐꓯˍ ꓟ ꓑꓳꓸ ꓓꓴ ꓪꓴ-ꓢ ꓠꓽ ꓠꓬꓲꓸ ꓟꓲ ꓬꓲ ꓤ ꓬꓲ ꓠꓱ ꓔꓯˍ ꓡꓰ ꓟꓽ ꓞꓲ ꓞꓳ ꓤ ꓥ ꓕ ꓑꓳꓸ ꓔꓯˍ ꓟꓲ ꓕꓱ ꓡꓱ ꓗꓪꓽ ꓫꓬꓻ ꓟ ꓔꓯ ꓡꓳꓸ ꓟꓳˍ ꓡꓳ ꓥ꓿ ꓖꓳ ꓕꓯ ꓠꓬ ꓪ ꓔꓲꓳ ꓫꓵꓻ ꓪꓴꓸ ꓓꓵ ꓟ ꓠꓬ ꓠꓴ ꓥꓳ ꓐꓯ ꓓꓽ ꓮ ꓟꓬ ꓟꓽ ꓞꓲ ꓘꓶꓽ ꓘꓹ ꓔꓴ ꓡ ꓤ ꓮ ꓠꓯ ꓥ ꓕꓲ ꓠꓬ ꓓꓳ ꓫꓵꓽ ꓕꓲ ꓟ ꓪꓴꓸ ꓐꓯ ꓥꓪ ꓟꓲ ꓓꓳꓽ ꓢ ꓓꓳ ꓙꓳ ꓠꓹ ꓟ ꓟꓴ ꓥꓪ ꓕꓲ ꓫꓬꓼ ꓬꓲ ꓛꓲ ꓐꓯ ꓢꓲ ꓠꓲ ꓓꓳꓽ ꓣ ꓐꓯ ꓟ ꓡꓳ ꓒꓱ ꓓꓽ ꓟ ꓗꓪ ꓛꓳ ꓞꓲ ꓛꓬ ꓟꓳ ꓟ ꓫꓵꓻ ꓔꓯ ꓟꓳ ꓛꓳ ꓛꓬ ꓟꓳ ꓫꓵꓽ ꓫꓵꓻ ꓕꓲ ꓪꓴꓸ ꓕꓲ ꓟ ꓫꓬꓼ ꓓꓳ ꓡꓰꓳ ꓐꓯꓳ꓿ ꓖꓳ ꓡꓱ ꓠꓬꓲ ꓮꓽ ꓟ ꓡꓰ ꓪꓴꓸ ꓓꓵ ꓕꓵꓼ ꓠ ꓡꓳ ꓥ ꓐꓯ ꓢꓲ ꓠꓬꓲ ꓛꓲ ꓐꓶ ꓛꓲ ꓓꓽ ꓘꓴ ꓓꓶꓽ ꓠꓬꓲ ꓢꓲ ꓮꓽ ꓙꓵ ꓢꓴ ꓪꓴꓸ ꓓꓵ ꓕꓵꓼ ꓝꓲꓳ꓿ ꓖꓳ ꓡꓱ ꓥ ꓟꓲ ꓪꓴ-ꓢ ꓡ ꓞꓳ ꓫꓬ-ꓓ-ꓘꓷ ꓐꓴ ꓟꓲ-ꓢ-ꓘꓷ ꓐꓴ ꓮ-ꓐꓲ-ꓠꓲ-ꓖꓴ ꓐꓴ ꓠꓬ ꓪꓴꓸ ꓓꓵ ꓟꓽ ꓕꓵꓼ꓿ ꓮꓸ ꓔꓳꓸ ꓒꓱ ꓗꓪ ꓑꓲ ꓥ ꓟꓲ ꓪꓴ-ꓢ ꓡꓰ ꓬꓲ ꓪꓽ ꓔꓯ ꓚꓰꓹ ꓙ ꓐꓷ꓿ ꓖꓳ ꓡꓱ ꓠꓬꓲ ꓦꓬꓼ ꓠꓬꓲ ꓖꓳ ꓟ ꓠꓬ ꓜꓲꓽ ꓜꓲꓽ ꓑꓲꓹ ꓑꓲ ꓔꓯ ꓪꓴ-ꓢ ꓖꓶ ꓜꓲꓽ ꓜꓲꓽ ꓑꓲꓹ ꓑꓲ ꓔꓯ ꓬꓰ ꓙ ꓡ ꓫꓵꓽ ꓥ ꓐꓷ꓿ ꓮꓽ ꓜ ꓗꓷ ꓡꓰ ꓔꓯ ꓪꓴ-ꓢ ꓖꓶ ꓮꓽ ꓜ ꓔꓯ ꓬꓰ ꓙ ꓡ ꓪꓳ ꓡꓰ ꓔ ꓟ ꓥ꓿ ꓖꓳ ꓕꓲ ꓪꓳ ꓕꓱ ꓡꓱ ꓦ ꓡꓱ ꓚꓱꓹ ꓔꓯ ꓟꓳ ꓕꓯ ꓡꓯꓽ ꓘꓳ ꓫꓵꓽ ꓦ ꓡꓱ ꓚꓱꓹ ꓔꓯ ꓟꓳ ꓔꓳꓹ ꓡꓯꓽ ꓘꓳ ꓬꓲ ꓗꓹ ꓔ ꓪꓴ-ꓢ ꓖꓶ ꓞꓹ ꓞꓹ ꓔꓯ ꓟꓲꓽ ꓟ ꓬꓰ ꓡ ꓐꓷ ꓐꓯ ꓟ ꓔꓯ ꓕꓱ ꓡꓱ ꓡꓳꓸ ꓟꓳ ꓥ ꓥ꓿ ꓖꓳ ꓡꓱ ꓠꓬꓲ ꓮꓽ ꓢꓳ ꓐꓯˍ ꓟ ꓡꓰ ꓐꓰ ꓬꓲ ꓠꓬ ꓟꓲ ꓓꓳꓽ ꓢ ꓓꓳ ꓪꓴꓽ ꓡ ꓕꓯ ꓠꓬ ꓬꓲ ꓠꓬ ꓪ ꓔꓲ ꓡꓳ ꓒꓱ ꓟ ꓗꓪ ꓚꓳ ꓢꓲ ꓡꓰ ꓐꓯ ꓔꓬ ꓮ ꓠꓯ ꓥꓪ ꓡꓳ ꓒꓱ ꓕꓱ ꓟ ꓠꓽ ꓮ ꓟꓬ ꓟꓽ ꓞꓲ ꓥꓪ ꓟꓲ ꓓꓳꓽ ꓢ ꓓꓳ ꓟꓶ ꓠꓹ ꓟ ꓥꓪ ꓚꓲ ꓛꓬ ꓪꓽ ꓠꓬꓲˍ ꓟ ꓡꓰ ꓜꓶꓻ ꓔ ꓟ ꓐ-ꓐꓲ-ꓡꓷ ꓡꓳ ꓒꓱ ꓓꓽ ꓟ ꓥꓳ ꓐꓯ ꓓꓴ ꓟ ꓕꓱ ꓡꓱ ꓗꓹ ꓛꓲ ꓠꓬ ꓐꓷ꓾ ꓕꓱ ꓡꓱ ꓟꓲ ꓓꓳꓽ ꓧꓪ ꓔꓬ ꓐꓷ꓿ ꓪꓴꓸ ꓡꓯ ꓟꓴꓽ ꓗꓪ ꓗꓪ ꓙꓱ ꓢꓯꓼ ꓕꓲ ꓟ ꓡ ꓢꓲ ꓠꓲ ꓪ ꓔꓲ ꓠꓱ-ꓐꓴ-ꓘꓹ-ꓠꓲ-ꓣꓳ ꓥꓪ ꓐꓯ ꓘꓶ ꓔꓯ ꓠꓴ ꓙꓲ ꓙꓲ ꓠ ꓠꓹ ꓠꓴ ꓙꓵꓽ ꓪ ꓟ ꓣꓴ ꓞꓶꓻ ꓗꓷ ꓐꓯˍ ꓟ ꓕꓲ ꓮ ꓟꓬ ꓟꓽ ꓞꓲ ꓙꓵꓽ ꓪ ꓪꓴꓽˍ ꓟ ꓟꓲ ꓓꓳꓽ ꓪꓴꓽˍ ꓟ ꓮꓽ ꓙꓵ ꓔꓯ ꓪꓴ-ꓢ ꓠꓲ ꓕꓽ ꓐꓯ ꓠꓲ ꓣꓴ ꓔꓯꓹ ꓗꓷ ꓕꓽ ꓠꓬ ꓬꓲ ꓟꓽ ꓠꓺꓳ꓿ ꓮ ꓠꓬꓲ ꓡ ꓔꓲ ꓡꓰ ꓪꓴ-ꓢ ꓗꓪ ꓐꓰ ꓗꓴꓸ ꓠꓬꓲ ꓞꓳ ꓤ ꓬꓲ ꓟꓽ ꓠ꓿ ꓖꓳ ꓡꓱ ꓠꓬꓲ ꓠꓴ ꓠꓬ ꓙꓱꓽ ꓤ ꓠꓲꓹ ꓟ ꓔꓶ ꓡꓰ ꓝꓲ ꓢꓲ ꓠꓲ ꓫꓵꓻ ꓖꓼ ꓤ ꓟ ꓠꓬ ꓫꓵꓽ ꓘꓳꓼ ꓥꓳ ꓐꓯˍ꓿ ꓖꓳ ꓡꓱ ꓠꓬꓲ ꓫꓵꓽ ꓕꓱ ꓟ ꓠꓬ ꓪꓴ-ꓢ ꓠ ꓐꓽ ꓥ ꓝꓲ ꓕꓱ ꓡꓱ ꓒꓬꓱꓼ ꓡ ꓝꓲˍ ꓟ ꓮꓽ ꓙꓵ ꓠꓬ ꓬꓲ ꓘꓶꓽ ꓘꓹ ꓟ ꓐꓴ ꓓꓴ ꓪꓴ-ꓢ ꓡꓰ ꓬꓲ ꓔꓯ ꓣꓴ ꓬꓯꓼ ꓗꓷ ꓟ ꓥꓳ꓿ ꓥꓪ ꓟ ꓐꓴ ꓓꓴ ꓢ ꓖꓶ ꓐꓱ ꓕꓽ ꓘꓶꓽ ꓘꓹ ꓐꓯˍ ꓟ ꓕꓱ ꓟ ꓔꓯ ꓐꓯ ꓔꓬ ꓫꓵꓽ ꓥꓳ ꓥ꓿ ꓖꓳ ꓡꓱ ꓠꓬꓲ ꓕꓲ ꓕꓲ ꓢꓪꓸ ꓬꓲ ꓕꓯ ꓠꓯ ꓥꓪ ꓢꓪꓸ ꓕꓲ ꓟꓽ ꓪꓳꓹ ꓕꓲ ꓢꓪꓸ ꓬꓲ ꓕꓯ ꓮ ꓐꓶ ꓙꓱꓽ ꓤ ꓠꓲꓹ ꓟ ꓡꓰ ꓐꓰ ꓫꓵꓽ ꓘꓳꓼ ꓔꓶ ꓡꓰ ꓐꓯ ꓔꓯ ꓪꓽ ꓢꓯꓼ ꓡꓲ ꓥꓳꓽ ꓖꓶ ꓕꓽ ꓫꓸ ꓔꓳ ꓘꓶꓽ ꓓꓳ ꓡꓰ ꓖꓶ ꓬꓲ ꓘꓰꓼ ꓔꓯ ꓖꓶ ꓮꓸ ꓠꓬꓲ ꓘꓰꓼ ꓐꓵꓽ ꓞꓲ ꓠꓵ ꓡꓰ ꓟꓽ ꓢꓷ ꓪꓴꓸ ꓡꓰ ꓗꓪ ꓪꓴꓸ ꓡꓰ ꓓꓵꓽ ꓙꓽ ꓖꓶ ꓥ꓿ ꓖꓶ ꓙꓱꓽ ꓤ ꓠꓲꓹ ꓟ ꓫꓵꓸ ꓤ ꓠꓽ ꓞꓳ ꓠꓽ ꓬꓲ ꓢꓯꓼ ꓕꓲ ꓟꓽ ꓓꓳ ꓠꓲ ꓬꓲ ꓖꓶ ꓫꓵꓽ ꓟꓽ ꓚꓵ ꓒ ꓟ ꓠꓽ ꓥ꓿ ꓧꓪꓽ ꓔꓯ ꓧꓪꓽ ꓓꓰꓽ ꓙꓽ ꓢꓴ ꓟ ꓠꓯ ꓬꓲ ꓐꓵꓽ ꓗꓷ ꓞꓲ ꓠꓵ ꓐꓯˍ ꓟ ꓥ꓿ ꓪꓴꓸ ꓔꓯ ꓪꓴꓽ ꓛꓰꓽ ꓡꓳ ꓛꓰꓽ ꓗꓷ ꓤ ꓠꓽ ꓓ ꓐꓯˍ ꓟ ꓟ ꓥꓳ ꓫꓵꓽ꓿ ꓮ ꓠꓴ ꓢꓪꓸ ꓠꓬꓲ ꓟꓽ ꓫꓵꓻ ꓕꓲ ꓫꓵꓻ ꓕꓲ ꓫꓵꓽ ꓘꓳꓼ ꓤ ꓠ ꓗꓷ ꓐꓯ ꓔꓯ ꓠꓽ ꓮ ꓡꓲ ꓔꓳꓸ ꓫꓵꓽ ꓕꓲ ꓣꓳ ꓒꓬꓱꓼ ꓡ ꓡꓰ ꓟꓽ ꓢꓷ ꓪ꓿ ꓣꓳ ꓞꓱꓽ ꓬꓲ ꓫꓵꓽ ꓙꓲꓽ ꓡꓰ ꓠꓲ ꓜꓱꓻ ꓒ ꓓꓽ ꓟ ꓡꓰ ꓐꓰ ꓗꓷ ꓡꓰꓳ ꓐꓯ ꓓꓽ꓾ ꓬꓲ ꓟꓬꓱꓽ ꓡꓰ ꓐꓰ ꓗꓷ ꓡꓰꓳ꓾ ꓬꓲ ꓡꓯꓼ ꓫꓱ ꓡꓰ ꓠꓬꓲ ꓡꓯꓼ ꓫꓱ ꓡꓰ ꓗꓷ ꓡꓰꓳ ꓐꓯ ꓓꓽ꓿ ꓮ ꓠꓯ ꓪꓴ-ꓢ ꓠꓲ ꓠꓬ ꓬꓲ ꓙꓲꓽ ꓪ ꓟ ꓣꓴ ꓓꓳ ꓗꓷ ꓓꓽ꓿ ꓮ ꓶ ꓮ ꓟꓬ ꓟꓽ ꓞꓲ ꓤ ꓘꓹ ꓟꓲ ꓮ ꓟꓬ ꓟꓽ ꓞꓲ ꓡ ꓔꓲ ꓟꓲ ꓬꓰ ꓟꓽ ꓠ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓔꓯ ꓣꓳ ꓟꓲ ꓠꓯ ꓗꓪ ꓢꓯꓸ ꓔꓬ ꓝꓲˍ ꓟ ꓦꓰꓼ ꓠꓯ ꓗꓪ ꓠꓬ ꓠꓬꓲꓸ ꓟꓲ ꓣꓳ ꓗꓳ ꓡꓳ ꓗꓪˍ ꓟꓲ ꓓꓻ ꓢꓴ ꓮꓽ ꓘꓶꓸ ꓙꓳ ꓥ ꓥ꓿ ꓢꓷꓸ ꓠꓲꓹ ꓔꓯ ꓟꓳꓸ ꓓꓻ ꓢꓴ꓾ ꓪꓴꓸ ꓠꓶꓸ ꓔꓯ ꓟꓳꓸ ꓓꓻ ꓢꓴ꓾ ꓥ ꓠꓬ ꓚꓳꓽ ꓬꓰ ꓕꓲ ꓫꓵꓽ ꓔꓯ ꓟꓳꓸ ꓓꓻ ꓢꓴ ꓣꓳ ꓗꓳ ꓡꓳ ꓗꓪˍ ꓟꓲ ꓮꓽ ꓘꓶꓸ ꓙꓳˍ꓿ ꓮ ꓕꓯ ꓠꓬ ꓣꓳ ꓠꓬ ꓥꓪ ꓐꓯˍ ꓟ ꓡ ꓬꓰ ꓠꓽ ꓟꓽ ꓔ ꓐꓷ ꓥ꓿ ꓣꓳ ꓒꓬꓱꓼ ꓡ ꓝꓲˍ ꓟ ꓣꓳ ꓙꓳ ꓡ ꓟꓲ ꓓꓳꓽ ꓙꓳ ꓡ ꓟ ꓙꓵꓽ ꓠꓬ ꓪꓴ-ꓢ ꓗꓪ ꓐꓰ ꓥꓳ꓿ ꓖꓳ ꓟ ꓑꓶꓸ ꓓꓴ 1 ꓘꓳ-ꓡꓱ-ꓕꓳ ꓕꓳ ꓶ 1 ꓕꓱ 31 ꓝꓲꓸ ꓗꓪ ꓡꓰ ꓐꓯˍ ꓕꓲ ꓡꓰ ꓐꓯˍ ꓕꓲ ꓕꓲ ꓘꓶꓽ ꓐꓯˍ 1 ꓘꓳ-ꓡꓱ-ꓕꓳ ꓕꓳ ꓶ 1 ꓕꓱ 31 ꓝꓲꓸ ꓗꓪ ꓕꓱ ꓡꓱ ꓐꓳ ꓔ꓿ ꓕꓱ ꓟ ꓑꓶꓸ ꓓꓴ ꓘꓶꓽ ꓘꓹ ꓢꓴ ꓠꓬ ꓢꓲ ꓒꓽ ꓠꓯꓸꓼ ꓗꓪ ꓡꓰ ꓘꓶꓽ ꓘꓹ ꓝꓲ ꓐꓰ ꓐꓳ ꓔ ꓟ ꓥ ꓡꓳ ꓐꓰ ꓒꓳ-ꓡꓳ ꓥ ꓟꓲ ꓕꓱ ꓡꓱ ꓐꓯ ꓓꓳ ꓡ꓿ ꓖꓳ ꓡꓱ ꓠꓬꓲ ꓣꓳ ꓪꓴ-ꓢ ꓤ ꓠꓱ ꓐꓴ ꓮ ꓧꓪꓹ ꓕꓱ ꓟ ꓔꓯ ꓟꓳꓻ ꓮꓽ ꓘꓶꓸ ꓣꓳ ꓖꓶ ꓜꓽ ꓟꓳ ꓠ ꓓꓳ ꓫꓬꓼ ꓟꓲ ꓙꓳˍ꓿ ꓠꓬꓲꓸ ꓟꓲ ꓕꓲ ꓗ ꓕꓲ ꓧꓪꓹ ꓣꓳ ꓪꓴ-ꓢ ꓤ ꓠꓱ ꓐꓴ ꓥ ꓠꓬ ꓟꓸ ꓒ ꓐꓴ ꓕꓲ ꓗ ꓕꓲ ꓣꓳ ꓐꓯ ꓓꓽ ꓟ ꓥ꓿ ꓬꓲ ꓔꓯ ꓬꓲ ꓙꓵꓽ ꓪ ꓟ ꓟꓽ ꓗꓷ ꓕꓯ ꓠꓬ ꓢꓶꓽ ꓡꓰ ꓟꓽ ꓠꓬꓲ ꓡ ꓫꓱꓽ ꓡꓰ ꓙꓳˍ꓿ ꓣꓳ ꓠꓬ ꓕꓱ ꓡꓱ ꓬꓲ ꓓꓴ ꓟꓽ ꓥ꓿ ꓣꓳ ꓠꓬ ꓟꓲ ꓓꓳꓽ ꓧꓪ ꓟ ꓕꓱ ꓡꓱ ꓗꓷ ꓡꓰ ꓕꓯ ꓠꓬ ꓪꓴ-ꓢ ꓡꓰ ꓗꓹ ꓟꓽ ꓛꓵꓽ꓾ ꓞꓳ ꓤ ꓡꓰ ꓗꓹ ꓟꓽ ꓛꓵꓽ꓿ ꓟꓲ ꓓꓳꓽ ꓧꓪ ꓢꓴ ꓔꓯ ꓞꓳ ꓤ ꓡꓰ ꓛꓳꓽ ꓒꓯꓹ ꓮꓽ ꓘꓶꓸ ꓟꓽ ꓟꓬꓽ ꓕꓱ ꓡꓱ ꓗꓹ ꓫꓵꓽ ꓥꓳ ꓥ꓿ ꓖꓳ ꓡꓱ ꓠꓬꓲ ꓕꓲ ꓗꓪ ꓣꓳ ꓘꓶꓽ ꓘꓹ ꓚꓰꓼ ꓐꓯ ꓡꓰ ꓠꓲ ꓮ ꓡꓲ ꓐꓯ ꓢꓲ ꓒꓽ ꓠꓯꓸꓼ ꓗꓪ ꓡꓰ ꓘꓶꓽ ꓘꓹ ꓠꓯꓹ ꓡꓳ ꓐꓯ꓿ ꓒꓳ-ꓡꓳ ꓕꓲ ꓕꓲ ꓣꓳ ꓟ ꓫꓸ ꓕꓱ ꓫꓵꓽ ꓥꓳ꓿ ꓮ ꓠꓬ ꓙꓵꓽ ꓗ ꓔꓯ ꓟꓳꓸ ꓒ-ꓡꓲ-ꓢꓷ ꓒ ꓮ ꓟꓬ ꓟꓽ ꓞꓲ ꓒ ꓩꓯꓼ ꓓꓻ ꓢꓴ ꓕꓲ ꓣꓳ ꓥꓳ꓿ ꓖꓳ ꓡꓱ ꓟꓲ ꓢꓲ ꓒꓽ ꓔꓯ ꓬꓲ ꓣꓳ ꓟꓶ ꓡꓰ ꓕꓯ ꓢꓲ ꓒꓽ ꓬꓰ-ꓢꓴ ꓔꓯ ꓬꓲ ꓢꓷꓸ ꓡꓰ ꓕꓯ ꓠꓬ ꓟꓽ ꓓ ꓐꓷ ꓢꓲ ꓒꓽ ꓠꓯꓸꓼ ꓗꓪ ꓟꓽ ꓥ ꓠꓲꓹ ꓐꓯ ꓠꓲꓹ ꓙꓲ ꓠꓽ ꓥꓪ ꓠꓽ ꓘꓶꓽ ꓘꓹ ꓟꓽ ꓑꓶꓸ ꓕꓱ ꓡꓱ ꓐꓯ ꓓꓳ ꓡ ꓟ ꓥꓳ꓿ ꓖꓳ ꓡꓱ ꓠꓬꓲ ꓠꓬꓲꓸ ꓟꓲ ꓟꓲ ꓠꓯ ꓗꓪ ꓟ ꓟꓲ ꓓꓳꓽ ꓙꓳ ꓢꓴ꓾ ꓠꓬꓲꓸ ꓟꓲ ꓗꓪ ꓟ ꓠꓬꓲꓸ ꓟꓲ ꓡꓽ ꓛꓴ ꓶꓻ ꓤ ꓠꓬꓴ-ꓘꓲ-ꓡꓲ-ꓬ ꓫꓵꓹ ꓙꓰ ꓞꓳ ꓤ ꓐꓴ ꓠꓬ ꓮꓽ ꓘꓶꓸ ꓫ ꓟꓶ ꓝꓲ ꓠꓲ ꓟꓲ ꓠꓯ ꓔꓯ ꓠꓬ ꓥꓪ ꓕꓲ ꓕꓶꓻ ꓠꓬꓲꓸ ꓡꓰ ꓖꓼ ꓟ ꓠꓬꓲꓸ ꓟꓲ ꓘꓶꓽ ꓘꓹ ꓢꓴ ꓟꓲ ꓠꓯ ꓗꓪ ꓮꓽ ꓘꓶꓸ ꓙꓳ꓿ ꓖꓳ ꓡꓱ ꓥ ꓟꓲ ꓠꓴ ꓘꓶꓽ ꓘꓹ ꓠꓬ ꓠꓴ ꓐꓬ ꓡꓰ ꓓꓴ ꓥꓳ꓾ ꓥꓪ ꓘꓶꓽ ꓘꓹ ꓠꓬ ꓥꓪ ꓐꓬ ꓡꓰ ꓓꓴ ꓥꓳ꓿ ꓖꓳ ꓟ ꓑꓶꓸ ꓓꓴ ꓣꓳ ꓡꓰ ꓕꓲ ꓣꓳ ꓥ ꓟꓲ ꓟꓲ ꓓꓳꓽ ꓘꓪ ꓟ ꓣꓳ ꓬꓰ ꓓꓴ ꓟꓽ ꓥ꓿ ꓮ ꓟꓬ ꓟꓽ ꓞꓲ ꓣꓳ ꓓꓯ ꓔ ꓟ ꓠꓲ ꓐꓳ ꓘꓹ ꓠꓲ ꓤ ꓡꓰ ꓐꓬ ꓡꓰ ꓫꓵꓽ ꓥ ꓪ꓿ ꓖꓳ ꓟ ꓑꓶꓸ ꓓꓴ ꓣꓳ ꓥ ꓟꓲ ꓘꓶꓽ ꓘꓹ ꓑꓶꓸ ꓟꓽ ꓙꓳ꓿ ꓖꓳ ꓟ ꓑꓶꓸ ꓓꓴ ꓢ ꓖꓶ ꓐꓱ ꓶ ꓘꓶꓽ ꓘꓹ ꓢꓲ ꓠꓬ ꓐꓬ ꓡꓰ ꓓꓴ ꓙꓳ ꓐꓷ꓿ ꓧꓪ ꓒꓴ ꓟꓴꓽ ꓖꓪ ꓕꓲ ꓚꓱꓹ ꓖꓪ ꓥ ꓮ ꓡꓲ ꓖꓪ ꓥ ꓐꓯ ꓓꓽ ꓠꓬ Once at the time Meet Jesus. Tomorrow may never be mine. Lord, help me today. Give me strength one day at a time. ꓣꓳ ꓠꓬ ꓢ ꓠꓯꓹ ꓟ ꓠꓬ ꓣꓳ ꓟꓽ ꓗꓪꓽ ꓫꓬ ꓪꓴ-ꓢ ꓗꓪꓽ ꓫꓬ ꓥ ꓕꓱ ꓡꓱ ꓐꓯˍ ꓐꓷˍ꓿ ꓖꓳ ꓡꓱ ꓠꓬꓲ ꓣꓳ ꓮ ꓡꓲ ꓕꓱ ꓥ ꓟꓲ ꓣꓳ ꓐ ꓡ ꓟ ꓙꓵꓽ ꓪ ꓟꓲ ꓓꓳꓽ ꓑꓶꓸ ꓓꓴ ꓘꓶꓽ ꓘꓹ ꓓꓴ ꓟꓽ ꓙꓳˍ꓿ ꓪꓴ-ꓢ ꓠꓯꓸꓼ ꓗꓪ ꓡꓰ ꓥꓳ ꓥ꓿ ꓙꓵꓽ ꓪ ꓙꓲ ꓟ ꓠꓬ ꓪꓴ-ꓢ ꓔꓯ ꓟ ꓥꓳ꓿ ꓟꓲ ꓓꓳꓽ ꓙꓲ ꓠꓬ ꓪꓴ-ꓢ ꓔꓯ ꓟ ꓥꓳ꓿ ꓮ ꓟꓶ ꓠꓬꓲ ꓘꓶꓻ ꓕꓲ ꓘꓶꓻ ꓗꓪ ꓣꓳ ꓢꓳ ꓠꓹ ꓟ ꓐꓱ ꓠꓬ ꓘꓶꓽ ꓫꓵꓽ ꓕꓳ ꓗꓪ ꓡꓳꓸ ꓠꓬꓲ ꓡꓯ꓿ ꓐꓳ ꓶ ꓑꓶꓸ ꓓꓴ ꓘꓶꓽ ꓘꓹ ꓢꓴ ꓐꓬ ꓡꓰˍ ꓟ ꓙ ꓖꓴ ꓐꓳ ꓔ ꓥ꓿ ꓕꓱ ꓗꓪ ꓣꓳ ꓡꓳꓸ ꓠꓬꓲ ꓠꓹ ꓟ ꓐꓱ ꓶ ꓠꓬ ꓶꓼ ꓫꓴꓸ ꓥꓳ ꓡꓴꓽ ꓘꓹ ꓕꓳ ꓶ 12 ꓕꓱ ꓕꓱ ꓗꓪ ꓕꓱ ꓡꓱ ꓐꓳ ꓔ ꓥ꓿ ꓡꓴꓽ ꓘꓹ ꓕꓳ ꓶ 12 ꓕꓱ 16 ꓝꓲꓸ ꓙꓳ ꓵ ꓠꓲ ꓬꓲ ꓠꓬ ꓔꓯ ꓥꓳ ꓕꓲ ꓟ ꓗꓪ ꓐꓰ ꓬꓲ ꓪꓽ ꓔꓯ ꓞꓳ ꓐꓳ ꓕꓲ ꓣꓳ ꓠꓬ ꓬꓲ ꓦ ꓟꓲ ꓗꓪ ꓐꓰ ꓜꓽ ꓪꓴꓻ ꓡꓳ ꓪꓴꓽ ꓮꓽ ꓟꓬꓹ ꓫ ꓟꓶˍ ꓡꓳ꓿ ꓖꓳ ꓡꓱ ꓠꓬ ꓬꓲ ꓠꓽ ꓥꓪ ꓜꓽ ꓫꓵꓽ ꓜꓽ ꓙꓰ ꓗꓷ ꓖꓴ ꓟꓽ ꓡꓳꓼ ꓠꓬꓲ ꓮ ꓡꓲ ꓬꓰ ꓢꓰꓽ ꓐꓰ ꓓꓵꓽ ꓙˍ ꓡꓳ꓿ ꓝꓮꓲ ꓬꓲ ꓡꓰ ꓥꓪ ꓠꓽ ꓕꓱ ꓡꓱ ꓬꓰˍ ꓥꓳ꓿ ꓥꓪ ꓜ ꓗꓹ ꓕꓱ ꓟꓬ ꓟ ꓒꓬꓽ ꓗꓷ ꓢꓲ ꓪꓻ ꓜꓲ ꓪꓴꓽˍ ꓟ ꓜ ꓗꓹ ꓫꓬꓹ ꓢꓲ ꓠꓬꓲ ꓖꓳ ꓗꓪ ꓥꓪ ꓜꓽ ꓫꓵꓽ ꓜꓽ ꓙꓰ ꓐꓰ ꓖꓴꓽ ꓙꓴꓽ ꓫ ꓗꓷ ꓔ ꓥꓳ꓿ ꓖꓳ ꓗꓸ ꓠꓯ ꓥꓪ ꓠꓬ ꓥꓪ ꓶꓻ ꓟꓬ ꓥꓪ ꓶꓻ ꓟꓬ ꓔꓯ ꓶꓻ ꓟꓬꓳ ꓠꓴ ꓐꓱ ꓶ ꓮꓽ ꓟꓬꓹ ꓘꓳꓼ ꓣꓱꓽ ꓓꓴ ꓫ ꓗꓷ ꓔ ꓡꓳ꓿ ꓖꓳ ꓡꓱ ꓠꓬꓲ ꓠꓴ ꓠꓬ ꓜꓽ ꓠꓬꓲ ꓓꓳꓻ ꓠꓬꓲ ꓠꓲꓹ ꓒꓴ ꓠꓬꓲ ꓐꓰ ꓙꓳ ꓢ ꓔꓬ ꓐꓰ ꓐꓯ ꓖꓶˍ ꓥꓳ꓿ ꓖꓳ ꓡꓱ ꓥ ꓟꓲ ꓪꓴ-ꓢ ꓠꓽ ꓬꓲ ꓔꓯ ꓞꓳ ꓙꓲꓳ ꓠꓬꓲ ꓟꓶ ꓟꓶ ꓘꓶꓽ ꓠꓴ ꓶꓻ ꓟꓬ ꓔꓯ ꓥꓪ ꓧꓪ ꓡ ꓥꓳ꓿ ꓖꓳ ꓡꓱ ꓠꓬ ꓠꓴ ꓡꓰ ꓙꓽ ꓖꓶ ꓔ ꓟ ꓠꓬ ꓮꓽ ꓟ ꓔꓯ ꓟ ꓗꓷ ꓡꓰˍ ꓥꓳ ꓪꓽ ꓐꓰ ꓐꓯ ꓖꓶˍ ꓡꓳ꓿ ꓚꓲ ꓛꓬ ꓐꓱ ꓶ ꓡꓰ ꓒꓵꓽ ꓶ ꓫ ꓔ ꓢꓲ ꓪꓴ-ꓢ ꓔꓯ ꓟꓳꓸ ꓟꓽ ꓐꓳˍ ꓟ ꓡ ꓞꓳ ꓠꓬ ꓕꓱ ꓡꓱ ꓗꓹ ꓡꓳ ꓐꓯˍ ꓡꓳ꓿ ꓕꓱ ꓕꓲ ꓣꓱ ꓠꓬ ꓜꓽ ꓓꓳ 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 ꓑꓶꓸ ꓓꓴ ꓟꓲ ꓓꓳꓽ ꓘꓳˍ ꓟ ꓥ꓿ ꓬꓲꓼ ꓤ ꓠꓬꓲ ꓤ ꓐꓴ ꓔꓲ ꓗꓪ ꓡꓳꓸ ꓠꓬꓲ ꓕꓯ ꓠꓬ ꓕꓱ ꓕꓲ ꓣꓱ ꓟ ꓶ ꓡ ꓶ ꓡ ꓔꓲ ꓢꓴ ꓔꓲ ꓥ ꓐꓷˍ꓿ ꓜꓽ ꓪꓴꓻ ꓡꓳꓸ ꓪꓳ ꓫ ꓔꓯ ꓟꓳꓸ ꓖꓶ ꓮꓽ ꓘꓶꓸ ꓡ ꓔꓲ ꓬꓲ ꓫꓵꓹ ꓙꓵꓽ ꓫ ꓟꓶ ꓠꓹ ꓟ ꓐꓱ ꓮꓽ ꓘꓶꓸ ꓢꓯꓼ ꓕꓵꓼ ꓢꓴ ꓥ ꓐꓷ꓿ ꓜꓳꓽ ꓬꓲ ꓢꓯꓼ ꓕꓵꓼꓳ꓿ ꓖꓳ ꓡꓱ ꓥ ꓟꓲ ꓕꓳ ꓕꓱ ꓟ ꓗꓪ ꓡꓳꓸ ꓠꓬꓲ ꓕꓯ ꓠꓬ ꓬꓲ ꓠꓬ ꓡꓰ ꓐꓯˍ ꓕꓯ ꓜꓻ ꓗꓽ ꓡꓰ ꓬꓲ ꓫꓵꓼ ꓕꓲ ꓟ ꓫꓬꓹ ꓞꓲ ꓠꓯ ꓮꓽ ꓟꓬ ꓙꓳ ꓡ ꓝꓲˍ ꓥꓳ ꓐꓯˍ꓿ ꓖꓳ ꓕꓯ ꓠꓬ ꓫ ꓓꓳ ꓗꓸ ꓠꓯ ꓠꓬ ꓮ ꓡꓲ ꓐꓯˍ ꓕꓯ ꓥꓪ ꓶꓻ ꓟꓬꓱꓽ ꓮ ꓟ ꓠꓽ ꓮꓸ ꓫꓵꓹ ꓤ ꓖꓴ ꓟꓽ ꓓꓳ ꓟ ꓙꓲ ꓙꓲ ꓤ ꓗꓹ ꓡꓯꓸ ꓟ ꓙꓳ ꓢ ꓗꓹ ꓛꓲ ꓠꓬꓲ ꓙꓲ ꓙꓲ ꓤ ꓗꓹ ꓡꓯ ꓠꓲꓹ ꓒꓴ ꓒꓴ ꓐꓰ ꓙꓳ ꓢ ꓔꓬ ꓐꓯ ꓖꓶˍ ꓥꓳ ꓐꓯˍ ꓡꓳ꓿ ꓕꓱ ꓕꓲ ꓣꓳ ꓟ ꓬꓲ ꓫꓸ ꓕꓱ ꓘꓶꓽ ꓟ ꓮꓽ ꓘꓶꓸ ꓓꓵꓽ ꓙꓽ ꓟꓶ ꓥ ꓥ꓿ ꓠꓬꓲꓸ ꓟꓲ ꓟꓲ ꓠꓯ ꓗꓪ ꓞꓳ ꓐꓳ ꓖꓶ ꓮꓽ ꓘꓶꓸ ꓙꓳ ꓥ꓾ ꓫꓸ ꓢꓴ ꓖꓶ ꓮꓽ ꓘꓶꓸ ꓙꓳ ꓥ꓿ ꓞꓳ ꓐꓳ ꓕꓱ ꓟ ꓐꓳ ꓡ ꓕꓯ ꓠꓬ ꓮ ꓡꓲ ꓗꓹ ꓐꓯ ꓐꓯ ꓔꓯ ꓬꓲ ꓫꓸ ꓪ ꓢꓯꓼ ꓟ ꓡꓰ ꓧꓶꓸ ꓕꓯ ꓟ ꓟꓽ ꓕꓱ ꓫꓵꓽ ꓮꓽ ꓘꓶꓸ ꓙꓳ ꓚꓰꓼ ꓥ ꓟꓲ ꓠꓯ ꓗꓪ꓿ ꓣꓳ ꓦ ꓡꓱ ꓢꓴ ꓐꓱ ꓮꓽ ꓟ ꓦ ꓡꓱ ꓢꓴ ꓣꓳ ꓐꓯ ꓟꓽ ꓙꓳ ꓡꓯ꓿ ꓣꓳ ꓦ ꓡꓱ ꓢꓲ ꓞꓳ ꓐꓳ ꓖꓶ ꓡꓰ ꓠꓯ ꓫꓸ ꓪ ꓟ ꓡꓰ ꓧꓶꓸ ꓕꓯ ꓫꓸ ꓪ ꓟ ꓮꓽ ꓘꓶꓸ ꓟꓽ ꓕꓱ꓿ ꓠꓲꓹ ꓟ ꓮꓽ ꓘꓶꓸ ꓟꓽ ꓬꓰ꓾ ꓠꓲꓹ ꓟ ꓟꓴ ꓚꓳ ꓒꓯꓹ ꓔꓯ ꓠꓬꓲꓸ ꓜꓲ ꓚꓳ ꓒꓯꓹ ꓔꓯ ꓟꓽ ꓒꓵꓽ ꓥ ꓙꓳˍ ꓟ ꓑꓶꓸ ꓓꓴ ꓥ ꓢꓷꓸ ꓔ ꓟ ꓑꓶꓸ ꓓꓴ ꓐꓯ ꓢꓲ ꓓꓰ ꓗꓹ ꓕꓲ ꓧꓪꓹ ꓞꓳ ꓐꓳ ꓟꓬꓽ ꓬꓲ ꓫꓸ ꓪ ꓕꓱ ꓠꓴ ꓪꓽ ꓖꓶ ꓠ ꓠꓹ ꓠꓬꓲ ꓞꓳ ꓐꓳ ꓬꓲ ꓫꓪꓸ ꓕꓱ ꓘꓶꓽ ꓕꓱ ꓟ ꓠꓽ ꓢꓴ ꓔꓯ ꓠꓬꓲꓸ ꓜꓲ ꓞꓲꓹ ꓓꓴ ꓢꓴ ꓔꓯ ꓟꓽ ꓒꓵꓽ ꓞꓲꓹ ꓓꓴ ꓕꓱ ꓡꓱ ꓞꓱꓹ ꓮꓽ ꓘꓶꓸ ꓙꓳˍ ꓥ꓿ ꓣꓳ ꓪꓴ-ꓢ ꓤ ꓠꓱ ꓟ ꓠꓬ ꓖꓳ ꓡꓱ ꓬꓲ ꓓꓴ ꓟꓽ ꓥ꓿ ꓣꓳ ꓟꓶˍ ꓟ ꓙꓵꓽ ꓠꓬ ꓪꓴ-ꓢ ꓗꓪ ꓐꓰ ꓥꓳ ꓥ꓿ ꓖꓳ ꓡꓱ ꓕꓲ ꓗꓪ ꓞꓳ ꓐꓳ ꓕꓱ ꓕꓲ ꓣꓳ ꓠꓬ ꓬꓲ ꓟꓶˍ ꓟ ꓗꓪ ꓐꓰ ꓕꓱ ꓟ ꓠꓬ ꓪꓴ-ꓢ ꓗꓪ ꓐꓰ ꓥꓳ ꓐꓯ ꓟ ꓬꓲ ꓟꓽ ꓣꓷ꓿ ꓠꓬꓲ ꓫꓵꓽ ꓕꓲ ꓫꓵꓽ ꓠꓯ ꓪꓴ-ꓢ ꓔꓯ ꓖꓶ ꓫꓵꓽ ꓞꓲ ꓐꓱ ꓓꓶ ꓫꓵꓽ ꓖꓶ ꓟꓽ ꓐ ꓙꓽ꓿ ꓢ ꓫꓵꓽ ꓕꓲ ꓫꓵꓽ ꓠꓬ ꓞꓳ ꓫꓸ ꓔꓯ ꓬꓰ ꓙꓳ ꓫꓵꓽ ꓖꓶ ꓬꓲ ꓟꓽ ꓐ ꓔ꓿ ꓬꓲ ꓚꓲ ꓛꓬ ꓠꓬꓲ ꓬꓲ ꓐ ꓡ ꓟ ꓬꓲ ꓢꓯꓼ ꓪꓽ ꓔꓯ ꓛꓳ ꓢꓴ ꓟꓶ ꓫꓵꓽ ꓐꓰ ꓬꓲ ꓕꓱ ꓡꓱ ꓓꓵꓽ ꓙꓽ ꓐꓷ꓿ ꓖꓳ ꓟ ꓑꓶꓸ ꓓꓴ ꓪꓴ-ꓢ ꓡꓰ ꓕꓱ ꓡꓱ ꓫꓵꓽ ꓟꓳ ꓕꓽ ꓠꓬ ꓪꓴ-ꓢ ꓖꓶ ꓜꓲꓽ ꓟꓽ ꓓ ꓐꓷ꓿ ꓞꓳ ꓙꓲꓳ ꓐꓯˍ ꓥ꓿ ꓞꓳ ꓙꓲꓳ ꓐꓯˍ ꓟ ꓢꓷꓸ ꓠꓲꓹ ꓟꓽ ꓙꓳ ꓓꓻ ꓐꓱ ꓫꓬ ꓟꓽ ꓥ꓿ ꓕꓲ ꓛꓱꓸ ꓡꓱˍ ꓡꓰ ꓡꓱꓼ ꓢꓴ꓾ ꓕꓲ ꓚꓱꓹˍ ꓡꓰ ꓓꓵꓽ ꓙꓽ ꓢꓴ ꓕꓲ ꓫꓵꓽ ꓔꓯ ꓐꓱ ꓫꓵꓽ ꓥꓳ꓿ ꓠꓬꓲꓸ ꓟꓲ ꓣꓳ ꓠꓸ ꓒꓵꓽ ꓑ ꓑ ꓗꓳ ꓪꓽ ꓢꓴ ꓙꓳˍ ꓥ꓿ ꓕꓲ ꓛꓱꓽ ꓗꓳ ꓤ ꓙꓽ ꓟꓽ ꓙꓲˍ ꓡꓯ ꓥ꓿ ꓠꓬꓲꓽ ꓛꓱꓽ ꓡꓱꓸꓼ ꓗꓳ ꓤ ꓘꓶꓸ ꓤ ꓙꓲ ꓥ꓿ ꓣꓳ ꓥ ꓟꓲ ꓕꓱ ꓡꓱ ꓥꓳ ꓟꓲ ꓠꓯ ꓗꓪ ꓞꓲ ꓡꓯ ꓕꓯ ꓚꓳ ꓒꓯꓹ ꓐꓴ ꓚꓳ ꓬꓲꓹ ꓖꓶ ꓡ ꓟ ꓟꓲ ꓣꓱꓽ ꓬꓯꓼ ꓣꓳ ꓚꓲ ꓛꓲ ꓥ ꓟꓲ ꓓꓵꓽ ꓙꓽ ꓠ ꓓꓳ ꓫꓵꓽ ꓙꓳˍ ꓕꓲ ꓔꓱꓹˍ ꓡꓰ ꓛꓱꓸ ꓡꓱꓼ ꓡꓱꓼ ꓠꓲꓹ ꓡꓱꓼ ꓕꓱ ꓡꓱ ꓗꓷ ꓡꓰ ꓕꓯ ꓠꓬ ꓚꓳ ꓒꓯꓹ ꓚꓳ ꓬꓲꓹ ꓡꓰ ꓟꓽ ꓠꓵ ꓕꓱ ꓡꓱ ꓗꓷ ꓫꓵꓽ ꓟꓲ ꓠꓯ ꓡ ꓘꓳ ꓟꓲ ꓠꓯ ꓡ ꓞꓳ ꓮꓽ ꓘꓶꓸ ꓕꓱ ꓡꓱ ꓙꓳˍ ꓥ꓿ ꓖꓳ ꓟ ꓡꓳ ꓞꓳ ꓐꓳ ꓒ ꓕꓱ ꓕꓲ ꓣꓳ ꓠꓬ ꓕꓱ ꓡꓱ ꓐꓰ ꓗꓷ ꓡꓰ ꓕꓯ ꓪꓴ-ꓢ ꓥ ꓟꓲ ꓬꓲ ꓔꓯ ꓟꓽ ꓠꓵ ꓐꓷ꓿ ꓖꓳ ꓟ ꓑꓶꓸ ꓓꓴ ꓞꓳ ꓐꓳ ꓞꓳ ꓙꓲꓽ ꓒ ꓟꓳ ꓠꓬꓲꓸ ꓟꓶ ꓟꓶ ꓘꓶꓽ ꓟ ꓠꓴ ꓶꓻ ꓟꓬ ꓔꓯ ꓥꓪ ꓣꓴ ꓡ ꓟ ꓥ꓿ ꓠꓴ ꓐꓱ ꓶ ꓟ ꓕꓱ ꓟ ꓮꓽ ꓟ ꓐꓱ ꓶ ꓗꓷ ꓡꓰ ꓥꓪ꓿ ꓖꓳ ꓡꓱ ꓠꓬꓲ ꓢꓲ ꓒꓽ ꓬꓰ-ꓢꓴ ꓐꓯ ꓠꓬ ꓚꓲ ꓛꓬ ꓐꓱ ꓶˍ ꓡꓰ ꓫ ꓢꓴ ꓠꓬ ꓪꓴ-ꓢ ꓔꓯ ꓟꓳꓸ ꓟꓽ ꓐꓳˍ ꓟ ꓡ ꓞꓳ ꓠꓬꓲ ꓕꓱ ꓡꓱ ꓗꓹ ꓥꓳ ꓕꓱ ꓡꓱ ꓐꓯˍ꓿ ꓖꓳ ꓡꓱ ꓠꓬꓲ ꓠꓬꓲꓸ ꓟꓲ ꓣꓳ ꓕꓲ ꓖ ꓖ ꓗꓪ ꓡꓳꓸ ꓠꓬꓲ ꓕꓯ ꓞꓳ ꓐꓳ ꓐꓴ ꓠꓬ ꓮꓽ ꓘꓶꓸ ꓟꓽ ꓣꓱꓽ ꓥ ꓣꓳ ꓢꓲ ꓠꓲ ꓕꓲ ꓠꓬꓲ ꓐꓱ ꓕꓲ ꓠꓬꓲ ꓧꓪ ꓔꓴ ꓢꓲ ꓠꓲ ꓣꓳ ꓮꓽ ꓘꓶꓸ ꓜꓽ ꓣꓱꓽ ꓥ ꓣꓳ ꓢꓲ ꓠꓲ ꓠꓲꓹ ꓫꓵ ꓕꓲ ꓣꓳ ꓞꓳ ꓐꓳ ꓠꓽ ꓟꓽ ꓜꓽ ꓟꓽ ꓬꓰ ꓟꓽ ꓥ꓿ ꓕꓲ ꓫꓵꓽ ꓡꓯ ꓗꓪ ꓗꓷ ꓦ ꓠꓬꓲꓽ ꓫꓵꓽ ꓡꓱ ꓗꓪ ꓗꓷ ꓦ ꓡꓽ ꓚꓬꓴ ꓟ ꓓꓰꓽ ꓓꓳꓻ ꓢꓲ ꓜꓽ ꓜꓽ ꓟ ꓓꓰꓽ ꓓꓳꓻ ꓢꓲ ꓜꓽ ꓟꓽ ꓟꓸ ꓟ ꓡꓰ ꓕ ꓤ ꓤ ꓮ ꓕꓽ ꓕꓲ ꓡꓰ ꓠꓸ ꓠꓽ ꓕꓲ ꓡꓰ ꓠꓸ ꓠꓸ ꓒꓵꓽ ꓣꓳ ꓐꓯ ꓓꓽ ꓠꓬ ꓡꓰ ꓗꓷ ꓡ ꓟꓳꓼ ꓡꓳ ꓙꓽ ꓥꓪ ꓔꓳꓹ ꓠ ꓗꓷ ꓡꓳ ꓠꓸ ꓒꓵꓽ ꓓ ꓙꓽ ꓥꓪ ꓔꓳꓹ ꓓ ꓠꓽ ꓮ ꓣꓱꓽ ꓧꓪꓽ ꓡꓰ ꓙꓽ ꓟꓽ ꓘꓴ ꓪ꓾ ꓮꓸ ꓠꓬꓲꓽ ꓧꓪꓽ ꓡꓰ ꓚꓵꓹ ꓟꓽ ꓘꓴ ꓪ꓿ ꓮ ꓡꓲ ꓗꓹ ꓓꓽ ꓮ ꓣꓱꓽ ꓡꓰ ꓔ ꓕꓲ ꓠꓬꓲ ꓟ ꓢꓲꓽ ꓛꓲ ꓟ ꓙꓲꓻ ꓕꓲ ꓠꓬꓲ ꓟ ꓜꓽ ꓪ ꓐꓯˍ ꓡꓰ ꓙꓽ ꓖꓴ ꓡꓰ ꓖꓼ ꓟꓽ ꓟꓶ ꓪ꓿ ꓪꓴꓸ ꓔ ꓠꓲ ꓞꓳ ꓐꓳ ꓬꓰˍ ꓟ ꓙꓲꓽˍ ꓥꓳ ꓟꓽ ꓥ꓿ ꓢꓲ ꓒꓽ ꓬꓰ-ꓢꓴ ꓖꓴ ꓟꓽ ꓕꓽ ꓖꓴ ꓡꓲ ꓥ ꓟꓲ ꓣꓳ ꓪꓴ-ꓢ ꓤ ꓠꓱ ꓐꓳ ꓣꓳ ꓕꓲ ꓣꓳ ꓖꓶ ꓐꓳ ꓡ ꓕꓽ ꓮ ꓡꓲ ꓖꓶ ꓠꓹ ꓟ ꓕꓲ ꓟ ꓠꓯ ꓪꓴ-ꓢ ꓡꓰ ꓠꓹ ꓟ ꓕꓲ ꓗꓷ ꓔ ꓠꓽ ꓔ ꓐꓷ꓿ ꓫꓸ ꓤ ꓟꓶ ꓤ ꓢꓴ ꓔꓯ ꓬꓲꓻ ꓙ ꓟ ꓬꓲ ꓠꓽ ꓔ ꓐꓷ꓿ ꓣꓳ ꓐꓳˍ ꓟ ꓙꓲꓽ ꓠꓬ ꓪꓴ-ꓢ ꓗꓪ ꓐꓰ ꓥ ꓟ ꓑꓶꓸ ꓓꓴ ꓪꓴ-ꓢ ꓔꓯ ꓞꓲ ꓐꓱ ꓕꓲ ꓐꓱ ꓥ ꓟꓲ ꓪꓴ-ꓢ ꓔꓯˍ ꓟꓲ ꓡꓲꓸ ꓖꓶ ꓠ ꓗꓹ ꓟ ꓟꓲ ꓙꓳˍ ꓐꓷ ꓐꓯˍ ꓟ ꓔꓯ ꓟꓳꓸ ꓣꓳ ꓕꓱ ꓡꓱ ꓡꓳꓸ ꓟꓳ ꓓꓻˍ ꓡꓳ꓿ ꓮꓸ ꓫꓵ ꓐꓴ ꓓꓴ ꓐꓯ ꓕꓯ ꓣꓳ ꓟꓲ ꓠꓯ ꓗꓪ ꓢꓷꓸ ꓔꓯ ꓕꓯ ꓣꓳ ꓟꓳꓻˍ ꓟ ꓬꓲꓼ ꓤ ꓠꓬꓲ ꓤ ꓐꓴ ꓔꓯ ꓬꓲ ꓙꓻ ꓡꓯꓽ ꓘꓳˍ ꓟ ꓠꓽ ꓪꓴ-ꓢ ꓠꓲꓹ ꓡꓶꓽ ꓥ ꓐꓷ꓿ ꓢꓲ ꓒꓽ ꓬꓰ-ꓢꓴ ꓡꓰ ꓡꓳꓹ ꓬꓰˍ ꓟ ꓦꓬꓼ ꓠꓬꓲ ꓗꓪ ꓐꓯ ꓕꓯ ꓥꓪ ꓐꓱ ꓓꓴˍ ꓔꓬ ꓕꓯ ꓥꓪ ꓔꓯ ꓬꓰ ꓙ ꓡꓳ꓾ ꓫꓸ ꓔꓬ ꓕꓯ ꓥꓪ ꓔꓯ ꓬꓰ ꓙ ꓡꓳ꓾ ꓦꓰꓼ ꓟꓷꓼˍ ꓕꓯ ꓥꓪ ꓔꓯ ꓬꓰ ꓙ ꓡꓳ꓾ ꓐꓱ ꓓꓴˍ ꓔꓬ ꓕꓯ ꓥꓪ ꓔꓯ ꓬꓰ ꓙ ꓡꓳ ꓐꓯ ꓕꓯ ꓮ ꓐꓶ ꓢꓲ ꓒꓽꓳ ꓖ ꓠꓴ ꓮ ꓕꓯ ꓡꓻ ꓫꓵꓽ ꓖꓶ ꓟꓽ ꓟꓳꓻ ꓠꓴ ꓡ ꓐꓯ ꓐꓶꓹ ꓖꓶ ꓓꓴˍ ꓠꓯ ꓓꓵꓽ ꓙꓽˍ ꓟꓽ ꓢꓷꓸˍ ꓠꓯ ꓖꓳ ꓡꓱˍ ꓟꓲ ꓠꓴ ꓪꓽ ꓗꓳ ꓡꓳ ꓗꓪ ꓮꓸ ꓫꓵ ꓠꓬꓲ ꓟꓽ ꓟꓵˍ ꓢꓴ ꓕꓲ ꓣꓳ ꓣꓳ ꓓꓰꓺˍ ꓕꓲ ꓣꓳ ꓔꓯ ꓬꓰ ꓙˍ ꓟ ꓠꓽ ꓥꓪ ꓔꓯ ꓬꓰ ꓙˍ ꓟ ꓥꓳ ꓐꓰ ꓕꓱ ꓡꓱ ꓐꓯ ꓔ ꓟ ꓐꓯ ꓘꓶ ꓙꓳˍ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓟ ꓬꓲ ꓠꓯ ꓗꓪ ꓣꓳ ꓥ ꓟꓲ ꓬꓲꓼ ꓤ ꓠꓬꓲ ꓤ ꓐꓴ ꓗꓳ ꓐꓳ ꓔ ꓐꓳ ꓣꓱꓽ ꓙ ꓡꓯꓽ ꓘꓳˍ ꓟ ꓠꓬ ꓠꓴ ꓞꓳ ꓐꓳ ꓗꓪ ꓡꓳ ꓗꓪ ꓛꓲ ꓡꓳꓸ ꓟꓽ ꓛꓵ꓿ ꓣꓳ ꓬꓲ ꓠꓹ ꓔ ꓪꓳ ꓫꓵꓽ ꓟꓲ ꓐꓲ ꓮꓽ ꓘꓶꓸ ꓙꓳˍ ꓥ꓿ ꓥꓪ ꓖꓶ ꓠꓬꓲꓸ ꓟꓲ ꓗꓪ ꓛꓲ ꓟꓽ ꓟꓲ ꓡꓰˍ ꓥ꓿ ꓕꓱ ꓟ ꓔꓯ ꓟꓳꓸ ꓧꓶꓸ ꓕꓯ ꓥ ꓟꓲ ꓕꓲ ꓧꓪꓹ ꓐꓯ ꓗꓷ꓿ ꓥꓪ ꓕꓳ ꓘꓳꓽ ꓔꓬ ꓟ ꓦꓲ ꓠꓯꓸ ꓗꓪ ꓠꓬ ꓐꓳ ꓗꓸ ꓕꓲ ꓫꓵꓽ ꓕꓲ ꓗꓸ ꓟ ꓒꓲꓼ ꓕꓲ ꓫꓵꓽ ꓕꓲ ꓗꓸ ꓟ ꓒꓲꓼ ꓕꓯ ꓥꓪ ꓥꓳꓽ ꓔꓬ ꓪ ꓚꓬ ꓮ ꓔꓯ ꓚꓲꓸ ꓟꓶˍ꓿ ꓮ ꓔꓯ ꓗꓪ ꓤ ꓖꓴ ꓡꓰ ꓕꓲ ꓣꓳ ꓠꓯ ꓪꓯꓼ ꓤ ꓐꓳ ꓗꓸ ꓟ ꓶ ꓒꓴꓽ ꓒꓴꓽ ꓢꓲ ꓠꓯ ꓐꓯ ꓕꓲ ꓪꓯꓼ ꓡꓰ ꓐꓯ ꓡ ꓜꓱꓽ ꓠꓽ ꓔꓲ ꓔꓳꓸ ꓫꓵꓽ ꓟ ꓥꓳ꓿ ꓳ ꓟ ꓘꓴꓽ ꓢꓲ ꓕꓳ ꓶ ꓟ ꓘꓴꓽ ꓧꓪ ꓡꓰ ꓪꓰ ꓙꓳˍ꓿ ꓠꓲꓸ ꓟꓲ ꓗꓪ ꓛꓲ ꓖꓶ ꓥꓪ ꓞꓲ ꓘꓳꓼ ꓟꓽ ꓞꓲ ꓡꓳ ꓖꓶ ꓟꓽ ꓟꓲ ꓡꓰ꓿ ꓳ ꓔ ꓠꓲ ꓢꓴ ꓚꓳ ꓒꓯꓹ ꓬꓲꓻ ꓙ ꓡ ꓟ ꓔꓯ ꓢꓴ ꓣꓱꓽ ꓛꓰ ꓔꓯ ꓠꓬꓲ ꓣꓳ ꓚꓵꓸ ꓔ ꓠ ꓗꓹ ꓥ ꓐꓯ ꓓ꓿ ꓣꓳ ꓖꓶ ꓕꓱ ꓡꓱ ꓥꓳ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓬꓲꓼ ꓤ ꓠꓬꓲ ꓤ ꓐꓴ ꓣꓱꓽ ꓙ ꓡꓯꓽ ꓘꓳˍ ꓟ ꓠꓽ ꓪꓴ-ꓢ ꓠꓲꓹ ꓡꓶꓽ ꓥꓳ꓿ ꓞꓳ ꓐꓳ ꓕꓱ ꓕꓲ ꓣꓳ ꓠꓬ ꓣꓱꓽ ꓙ ꓟ ꓖꓶ ꓟꓽ ꓙꓳ꓾ ꓔꓲ ꓖꓶˍ ꓟ ꓖꓶ ꓟꓽ ꓙꓳ꓾ ꓪꓴ-ꓢ ꓔꓯ ꓟꓲ ꓓꓳꓽ ꓖꓶˍ ꓟ ꓟꓽ ꓙꓳ꓿ ꓬꓲ ꓚꓲ ꓛꓬ ꓬꓲ ꓖꓳ ꓓꓱ ꓬꓲ ꓢꓰꓼ ꓤ ꓟ ꓪꓴꓸ ꓙꓳ ꓗꓷ ꓡꓰ ꓪ꓿ ꓖꓳ ꓡꓱ ꓠꓬꓲ ꓠꓴ ꓶꓻ ꓟꓬ ꓔꓯ ꓥꓪ ꓧꓪ ꓡ ꓥꓳ ꓐꓯ ꓕꓯ ꓮ ꓡꓲ ꓟꓽ ꓬꓲ ꓕꓱ ꓡꓱ ꓗꓷ ꓡꓰˍ ꓟ ꓥꓳ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓬꓲꓼ ꓤ ꓠꓬꓲ ꓤ ꓐꓴ ꓢ ꓖꓶ ꓐꓱ ꓶ ꓣꓳ ꓔꓯ ꓗꓪꓽ ꓫꓵꓽ ꓢꓴ ꓙꓳˍ ꓥ꓿ ꓖꓳ ꓟ ꓐꓴ ꓓꓴ ꓣꓳ ꓔꓯ ꓗꓪꓽ ꓫꓵꓽ ꓢꓴ ꓠꓲꓹ ꓒꓴ ꓡꓰ ꓠꓹ ꓟ ꓐꓱ ꓣꓳ ꓢꓯꓸ ꓔꓬ ꓟ ꓠꓬ ꓘꓶꓻ ꓣꓳ ꓚꓬ ꓟ ꓥꓳ꓿ ꓮ ꓡꓲ ꓐꓯ ꓠꓬ ꓣꓳ ꓪꓴ-ꓢ ꓠꓬ ꓣꓳ ꓜꓶꓻˍ ꓐꓰ ꓟꓲꓽ ꓕꓯꓽ ꓢꓲ ꓜꓶꓻˍ ꓙꓰ ꓔꓯ ꓗꓪꓽ ꓫꓵꓽ ꓢꓴ ꓥ ꓐꓷ꓿ ꓪꓴ-ꓢ ꓠꓬ ꓙꓳˍ ꓟ ꓥ ꓕꓯ ꓑꓳꓸ ꓔꓯ ꓗꓪꓽ ꓫꓵꓽ ꓢꓴ ꓥ ꓐꓷ꓿ ꓖꓳ ꓟ ꓐꓴ ꓓꓴ ꓟꓴꓽ ꓖꓪ ꓕꓳ 34 ꓕꓱ 20 ꓗꓪ ꓠꓬ ꓪꓴ-ꓢ ꓠꓯꓸꓼ ꓗꓪ ꓡꓰ ꓘꓶꓽ ꓘꓹ ꓠꓯꓹ ꓡꓳ ꓐꓰ ꓓ-ꓪꓵ ꓥ ꓟꓲ ꓕꓱ ꓡꓱ ꓐꓯ ꓓꓳ ꓡ ꓟ ꓥꓳ꓿ ꓖꓳ ꓡꓱ ꓠꓬꓲ ꓕꓽ ꓟꓲ ꓡꓲ ꓝꓲ ꓣꓳ ꓜꓲ ꓦꓬꓼ ꓠꓬꓲ ꓕꓱ ꓟ ꓠꓬ ꓮ ꓡꓲ ꓗꓹ ꓟꓲ ꓣꓳ ꓠꓬ ꓠꓬꓲꓸ ꓟꓲ ꓐꓯˍ ꓟꓲ ꓢ ꓐꓶ ꓐꓯˍ ꓟꓲ ꓣꓳ ꓔꓯ ꓗꓪꓽ ꓫꓵꓽ ꓢꓴ ꓣꓳ ꓐꓹ ꓐ ꓪꓴ-ꓢ ꓙꓳˍ ꓥ꓿ ꓖꓳ ꓡꓱ ꓠꓬꓲ ꓣꓳ ꓧꓪ ꓜꓽ ꓧꓪ ꓓꓳˍ ꓟꓲ ꓟꓲꓽ ꓬꓲ ꓢꓯꓼ ꓕꓵˍ ꓟꓲ ꓐꓳ ꓠ ꓗꓷ ꓡꓰˍ ꓟꓲ ꓐꓳ ꓶ ꓟꓬ ꓡ ꓥ ꓟꓲ ꓣꓳ ꓔꓯ ꓡꓳꓸ ꓙ ꓢꓴ ꓪꓴ-ꓢ ꓐꓱ ꓢꓯꓸ ꓔꓬ ꓢꓲ ꓬꓲ ꓔꓯ ꓣꓱꓽ ꓙˍ ꓟ ꓠꓬ ꓮꓽ ꓙꓵ ꓕꓯ ꓢꓲ ꓒꓵꓽˍ ꓟ ꓥꓳ꓿ ꓣꓳ ꓜꓶꓻˍ ꓐꓰ ꓐꓳ ꓶ ꓟꓲꓽ ꓕꓯ ꓢꓲ ꓟ ꓮꓽ ꓙꓵ ꓔꓯ ꓗꓪꓽ ꓢꓴ ꓫꓵ ꓠꓽ ꓣꓳ ꓐꓹ ꓐ ꓪꓴ-ꓢ ꓥ ꓐꓷ꓿ ꓖꓳ ꓡꓱ ꓠꓬꓲ ꓣꓳ ꓐꓹ ꓐ ꓪꓴ-ꓢ ꓔꓯ ꓣꓳ ꓮ ꓡꓲ ꓗꓷ ꓡꓰ ꓥ ꓟꓲ ꓕꓽ ꓟꓲ ꓡꓰ ꓝꓲ ꓢ ꓖꓶ ꓗꓪꓽ ꓫꓵꓽ ꓢꓴ ꓠꓬ ꓣꓳ ꓐꓹ ꓐ ꓪꓴ-ꓢ ꓥ ꓐꓷ ꓐꓯˍ ꓟ ꓣꓳ ꓮ ꓡꓲ ꓕꓲ ꓣꓳ ꓥ ꓟꓲ ꓕꓽ ꓟꓲ ꓡꓰ ꓝꓲ ꓐꓯ ꓢꓲ ꓕꓲ ꓖ ꓕꓲ ꓘꓶꓽ ꓢꓯꓼ ꓖꓶ ꓓꓴ ꓟꓸ ꓟꓲ ꓕꓲ ꓗꓪ ꓛꓲ ꓥꓳ ꓥ꓿ ꓪꓽ ꓘꓴˍ ꓥꓳ꓿ ꓐꓹ ꓐ ꓪꓴ-ꓢ ꓠꓬꓲꓸ ꓟꓲ ꓕꓲ ꓖ ꓕꓲ ꓘꓶꓽ ꓤ ꓢꓳ ꓗꓷˍ ꓟ ꓥꓪ ꓠꓴꓽ ꓐꓱ ꓬꓲꓻ ꓙ ꓓꓴ ꓒꓬꓱꓼ ꓡ ꓝꓲ꓿ ꓞꓳ ꓤ ꓜꓶꓻ ꓐꓯˍ ꓟ ꓠꓬ ꓟꓴ ꓗꓴꓸˍ ꓡꓰ ꓐꓰ ꓟꓴ ꓣꓱꓻˍ ꓡꓰ ꓐꓰ ꓗꓹ ꓟ ꓑꓶꓸ ꓓꓴ ꓥꓪ ꓠꓴꓽ ꓟꓲ ꓠꓯ ꓗꓪ ꓢꓷꓸ ꓔꓬ ꓕꓯ ꓥꓪ ꓠꓴꓽ ꓟꓲ ꓓꓳꓽ ꓙꓳ ꓡ ꓟꓲ ꓙꓲˍ ꓥꓳ꓾ ꓐꓳ ꓶ ꓙꓲ ꓡ ꓟꓲ ꓙꓲˍ ꓥꓳ꓿ ꓖꓳ ꓡꓱˍ ꓟꓲ ꓚꓰꓼ ꓢꓴ ꓪꓴ-ꓢ ꓔꓯ ꓟꓽ ꓟꓲ ꓡꓰˍ ꓟ ꓠꓽ ꓮꓽ ꓘꓶꓻ ꓣꓳ ꓚꓬ ꓐꓷ꓿ ꓠꓲ-ꓐꓳ-ꓘꓹ-ꓠꓲ-ꓤ ꓠꓬ ꓚꓰꓼ ꓢꓴ ꓪꓴ-ꓢ ꓡꓰ ꓬꓲ ꓔꓯ ꓗꓪꓽ ꓫꓵˍ ꓟꓲ ꓬꓲ ꓟꓽ ꓓꓵꓽ ꓙꓽ꓿ ꓚꓲ ꓛꓬ ꓟꓲ ꓓꓳꓽ ꓢ ꓓꓳꓽ ꓙꓳ ꓠꓹ ꓟ ꓔꓯ ꓟꓳꓸ ꓓꓵꓽ ꓙꓽ꓿ ꓚꓲ ꓛꓬ ꓟꓲ ꓓꓳꓽ ꓔꓯ ꓕꓱ ꓡꓱ ꓛꓵꓽ ꓔꓴˍ ꓟ ꓐꓴ ꓓꓴ ꓬꓲ ꓥ ꓟꓲ ꓙꓱꓽ ꓤ ꓢꓲ ꓫꓱꓸ ꓫꓵꓽ ꓘꓳꓼ ꓗꓷ ꓡꓰ ꓪ꓿ ꓞꓳ ꓐꓳ ꓞꓳ ꓙꓲꓽ ꓕꓱ ꓕꓲ ꓣꓳ ꓥ ꓟꓲ ꓣꓱꓽ ꓙˍ ꓟ ꓟꓽ ꓙꓳ꓾ ꓫꓸ ꓢꓴ ꓔꓯ ꓬꓰ ꓙˍ ꓟ ꓟꓽ ꓙꓳ꓾ ꓬꓲ ꓐꓳ ꓶ ꓬꓲ ꓶꓻ ꓟꓬ ꓔꓯ ꓖꓶ ꓤ ꓔꓬ ꓠꓬꓲ ꓪꓴ-ꓢ ꓡꓰ ꓬꓲ ꓦ ꓔꓯ ꓣꓳ ꓔꓯꓹ ꓙꓰˍ ꓟ ꓥꓳ꓿ ꓖꓳ ꓡꓱ ꓠꓬꓲ ꓐꓳ ꓶ ꓠꓬ ꓢꓯꓸ ꓔꓬ ꓢꓴ ꓐꓱ ꓶ ꓗꓷ ꓡꓰˍ ꓟ ꓥꓳ꓿ ꓖꓳ ꓡꓱ ꓠꓬꓲ ꓥꓪ ꓠꓴꓽ ꓜꓶꓻ ꓠꓬ ꓟꓲ ꓠꓯ ꓗꓪ ꓕꓲ ꓑꓹ ꓤ ꓥ ꓟ ꓑꓶꓸ ꓓꓴ ꓢ ꓠꓯꓹ ꓜꓲ ꓗꓪ ꓥꓪ ꓠꓴꓽ ꓟꓽ ꓗꓪꓽ ꓫꓬ ꓠꓬꓲ ꓢ ꓠꓯꓹ ꓜꓲ ꓔꓯ ꓗꓪꓽ ꓫꓵꓽ ꓐ ꓡ ꓢꓴ ꓪꓴ-ꓢ ꓐꓱ ꓶ ꓥꓪ ꓠꓴꓽ ꓕꓲ ꓠꓬꓲ ꓐꓱ ꓶ ꓕꓲ ꓠꓬꓲ ꓢꓯꓸ ꓔꓬ ꓐ ꓡ ꓝꓲ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿